ꓟ-ꓘꓳ ꓕꓳ ꓶ 9 ꓕꓱ 2 ꓝꓲꓸ ꓗꓪ ꓐꓰ 10 ꓝꓲꓸ ꓗꓪ ꓞꓲ ꓬꓰ-ꓢꓴ ꓐꓬꓱꓼ ꓡꓱꓼ ꓡꓱ ꓑꓶꓸ ꓡꓰˍ ꓟ꓿ ꓞꓳ ꓠꓬꓲ ꓗꓳꓸ ꓗꓷ ꓠꓬ ꓬꓰ-ꓢꓴ ꓠꓽ ꓒꓲ-ꓕꓱˍ ꓐꓰ ꓬ-ꓗꓴˍ ꓐꓰ ꓬꓳ-ꓦ ꓔꓯ ꓡꓰ ꓟꓳꓻˍ ꓟ ꓪꓽ ꓝꓲ ꓗꓪ ꓧꓳꓽ ꓓꓯ ꓙꓰ ꓢꓲ ꓬꓲ ꓠꓬ ꓬꓲ ꓪꓽ ꓒꓬꓱꓽ ꓕꓯ ꓗꓪ ꓬꓲ ꓒꓬꓱꓽ ꓑꓶꓸ ꓡꓰˍ ꓡꓳ꓿ ꓬꓲ ꓐꓵ ꓞꓶꓽ ꓠꓬ ꓐꓬꓱꓼ ꓡꓱꓼ ꓡꓱ ꓗꓹ ꓢꓲ ꓮꓽ ꓘꓶꓸ ꓒꓴˍ ꓡꓳ꓿ ꓟꓲ ꓠꓯ ꓗꓪ ꓟꓶꓸ ꓞꓶꓽ ꓢꓴ ꓮꓽ ꓟꓬꓲ ꓟꓲ ꓖꓳ ꓟꓬ ꓒꓴ ꓡꓰˍ ꓗꓪ ꓞꓲ ꓞꓲꓽ ꓟꓽ ꓐ ꓡ꓿ ꓬꓲ-ꓡꓲ-ꓬꓲˍ ꓐꓰ ꓟꓳꓸ-ꓫꓲˍ ꓟꓲ ꓬꓲ ꓪꓽ ꓔꓯ ꓟꓳꓸ ꓖꓶ ꓡ ꓢꓲ ꓬꓰ-ꓢꓴˍ ꓐꓰ ꓫꓸ ꓕꓱ ꓡꓯꓽ ꓘꓳˍ ꓡꓳ꓿ ꓒꓲ-ꓕꓱ ꓡꓰ ꓬꓰ-ꓢꓴ ꓔꓯ ꓟꓸ ꓒꓽꓳ꓾ ꓕꓱ ꓗꓪ ꓔꓬ ꓠꓬ ꓣꓳ ꓐꓱ ꓶ ꓜꓲꓻˍ ꓡꓳ꓿ ꓥꓪ ꓠꓴꓽ ꓔꓯ ꓠꓱꓸ ꓐꓱ ꓶ ꓦꓲ ꓐꓱ ꓕꓲ ꓟ꓾ ꓟꓳꓸ-ꓫꓲ ꓐꓱ ꓶ ꓕꓲ ꓟ꓾ ꓬꓲ-ꓡꓲ-ꓬ ꓐꓱ ꓶ ꓕꓲ ꓟ ꓫꓸ ꓝꓲ ꓡꓯ ꓐꓯ ꓡꓳ꓿ ꓬꓲ ꓕꓱ ꓡꓱ ꓐꓯ ꓟꓽ ꓠꓬ ꓬꓲ ꓪꓽ ꓠꓽ ꓮꓽ ꓘꓶꓸ ꓜꓳꓻ ꓡꓰ ꓢꓲ ꓒꓲ-ꓕꓱ ꓠꓬ ꓮꓸ ꓫꓵ ꓐꓯ ꓠꓯꓹ ꓡꓳ ꓟꓽ ꓢꓷꓸ ꓗꓷ ꓡꓰ ꓠꓬꓲ ꓥ ꓡꓳ꓿ ꓖꓳ ꓡꓱ ꓠꓬ ꓟꓴ ꓗꓴꓸ ꓕꓲ ꓘꓴꓸ ꓢꓴꓸ ꓡ ꓢꓲ ꓬꓲ ꓪꓽ ꓔꓯ ꓞꓹ ꓡꓰ ꓠꓬ ꓟꓴ ꓗꓴꓸ ꓗꓪ ꓐꓰ ꓢꓯꓼ ꓕꓲ ꓟ ꓓꓳ ꓡ ꓢꓲ ꓕꓱ ꓟ ꓠꓬ ꓥꓪ ꓠꓲꓹ ꓠꓵˍ ꓟ ꓮ ꓐꓲ ꓥ ꓡꓳ꓿ ꓠꓴ ꓪꓽ ꓬꓲ ꓔꓯ ꓠ ꓠꓹ ꓐꓯ ꓡꓳ꓿ ꓬꓲ ꓪꓽ ꓞꓹ ꓐꓰ ꓚꓳ ꓡꓳ ꓗꓪ ꓡꓳꓸ ꓠꓬꓲ ꓠꓬ ꓬꓰ-ꓢꓴ ꓬꓲ ꓕꓲ ꓣꓳˍ ꓡꓰ ꓟꓽ ꓥ ꓠꓬ ꓠꓱ ꓐꓯꓼ ꓮꓽ ꓟ ꓔꓯ ꓟꓲ ꓟꓽ ꓟꓳꓻ꓿ ꓪꓽ ꓝꓲ ꓗꓪ ꓐꓰ ꓬꓲ ꓪꓽ ꓬꓯꓼ ꓡ ꓔꓬ ꓕꓯ ꓬꓰ-ꓢꓴ ꓡꓰ ꓡ ꓞꓳ ꓮ ꓐꓲ ꓫꓵꓻ ꓗꓪ ꓐꓰ ꓟꓽ ꓢꓯꓸ ꓬꓲꓼ ꓡ ꓕ ꓑꓳ ꓠꓴ ꓪꓽ ꓟꓳꓻ ꓗꓷ ꓟ ꓮꓽ ꓟ ꓔꓯ ꓟꓲ ꓕꓽ ꓐꓯ ꓖꓶ ꓐꓰ ꓕꓵꓼ ꓪꓽ ꓖꓶˍ ꓡꓳ꓿ ꓫꓵꓻ ꓗꓪ ꓐꓰ ꓟꓽ ꓢꓯꓸ ꓬꓲꓼ ꓡ ꓕ ꓑꓳ ꓐꓯ ꓟꓽ ꓐꓯ ꓘꓶ ꓕꓱ ꓟ ꓬꓲ ꓪꓽ ꓠꓲꓹ ꓟ ꓗꓪ ꓝꓲ ꓔ ꓢꓲ ꓖꓳ ꓟ ꓮꓸ ꓫꓵ ꓔꓯ ꓐꓯ ꓟ ꓬꓲ ꓪꓽ ꓞꓳ ꓬꓲ ꓪꓽ ꓠ ꓠꓬꓲ ꓡꓯꓽ ꓘꓳˍ ꓡꓳ꓿